ꓮꓽ ꓙꓵ ꓢꓴ ꓧꓪ ꓧꓪ ꓠꓬꓲꓸ ꓠꓬꓲ ꓟ ꓢꓲ ꓫꓬ ꓕꓳ ꓶ ꓞꓲ ꓔꓯ ꓟꓵ ꓪꓴ ꓡ ꓥꓳ꓿ ꓡꓴꓽ ꓘꓹ ꓕꓳ ꓶ 5 ꓕꓱ 17 ꓝꓲ ꓗꓪ ꓐꓰ 16 ꓝꓲ ꓗꓪ ꓛꓲ ꓣꓳ ꓥꓳ꓿ ꓕꓲ ꓧꓪꓹ ꓙꓳˍ ꓠꓬ ꓬꓰ-ꓢꓴ ꓠꓬ ꓡꓳ ꓒꓱ ꓕꓲ ꓟ ꓗꓪ ꓔꓬ ꓕꓯ ꓕꓲ ꓗꓳꓹ ꓓꓵ ꓡꓱꓸꓼ ꓔ ꓟ ꓩꓴ ꓓꓰ ꓢꓴ ꓕꓲ ꓣꓳ ꓡ ꓢꓲ ꓬꓰ-ꓢꓴ ꓔꓯ ꓟꓳꓻ ꓗꓷ ꓠꓬꓲ ꓬꓲ ꓟꓲ ꓕꓲ ꓗꓪ ꓟꓳꓼ ꓡꓰ ꓢꓲ ꓬꓲ ꓔꓯ ꓓꓰꓽ ꓢꓲ ꓠꓬꓲ ꓢꓲ ꓒꓽꓳ ꓠꓴ ꓠꓲꓹ ꓫꓵˍ ꓠꓬ ꓥꓪ ꓔꓯ ꓫꓬꓹ ꓡꓰ ꓝꓲ ꓐ ꓡ ꓡꓳ ꓐꓯˍ ꓡꓳ꓿ ꓬꓰ-ꓢꓴ ꓠꓬ ꓬꓲ ꓡꓯꓼ ꓒꓯꓹ ꓡꓰ ꓬꓲ ꓔꓯ ꓫꓱꓹ ꓖꓶ ꓢꓲ ꓥꓪ ꓠꓲꓹ ꓫꓵˍ ꓡꓳ ꓠꓴ ꓫꓬꓻ ꓡꓰ ꓧꓽ ꓐꓯ ꓖꓶˍ ꓡꓳ꓿ ꓖꓳ ꓕꓯ ꓔ ꓟ ꓩꓴ ꓓꓰꓽˍ ꓟ ꓞꓼ ꓐꓲ ꓓꓻ ꓡꓰꓳ꓿ ꓖꓳ ꓡꓱ ꓠꓬꓲ ꓬꓰ-ꓢꓴ ꓡꓰ ꓬꓲ ꓔꓯ ꓮꓽ ꓟ ꓔꓯ ꓟꓲ ꓕꓽ ꓐꓯ ꓖꓶ꓿ ꓖꓳ ꓡꓱ ꓥ ꓟꓲ ꓠꓴ ꓓꓻ ꓡꓰˍ ꓟ ꓢꓷꓸ ꓙ ꓟꓳ ꓙ ꓓꓴ ꓬꓰ ꓠꓹ ꓟ ꓔꓲ ꓒ ꓐꓴ ꓔꓯ ꓠꓴ ꓖꓳ ꓓꓱ ꓟꓳꓸ ꓖꓶ ꓬꓰ ꓢꓲ ꓠꓬꓲ ꓠꓴ ꓫꓬꓻ ꓡꓰˍ ꓟ ꓑꓶꓸ ꓓꓴ ꓟꓳ-ꓫꓲ ꓡꓰ ꓐꓯ ꓔ ꓟ ꓡꓰ ꓐꓰ ꓔꓲ ꓓꓴ ꓔꓲ ꓖꓶ ꓬꓰ ꓐꓲ ꓕꓴ ꓪꓽ ꓖꓶˍ ꓡꓳ꓿ ꓖꓳ ꓡꓱ ꓥ ꓟꓲ ꓬꓰ-ꓢꓴ ꓬꓲ ꓓꓳꓽ ꓠꓬ ꓟꓬꓽ ꓠꓬꓲ ꓐꓯ ꓒꓬꓱꓽ ꓙˍ ꓡꓳ꓿ ꓞꓳ ꓜꓴꓻ ꓓꓽ ꓟ ꓠꓬ ꓟꓸ ꓟꓲ ꓠ ꓠꓹ ꓠꓹ ꓟ ꓐꓰ ꓠꓻ ꓒꓬꓽ ꓫꓬꓹ ꓟꓶ ꓠꓹ ꓟ ꓬꓰ-ꓢꓴ ꓔꓬ ꓗꓪ ꓜꓲꓼ ꓡ ꓡꓳ꓿ ꓖꓳ ꓡꓱ ꓥ ꓟꓲ ꓕꓲ ꓧꓪꓹ ꓧꓪꓹ ꓬꓰ-ꓢꓴ ꓠꓬ ꓡꓲ ꓛꓲ ꓢꓲ ꓡꓲ ꓟ ꓗꓪ ꓙꓰ ꓢꓲ ꓪꓽ ꓘꓴˍ ꓡꓳ꓿ ꓮ ꓟꓶ ꓵ ꓗ ꓟ ꓠꓬ ꓪꓴ-ꓢ ꓬꓰ ꓢꓲ ꓫꓬꓹ ꓕꓳ ꓗꓪ ꓐꓰ ꓥ ꓡꓳ꓿